ᓄᐃᕕᐊᖃᑦᓯᐊᖏᓐᓇᑦᑕ. ᐊᑦᓱᐊ, ᐱᑦᓴᐅᓇᖃᕋᑦᑕ. ᐃᓛ. Maybe then this one. ᑲᒃᑭᑦᑎᐅᓴᖅᑐᐃᓚᐅᕋᖃᙱᒃᑲᓗᐊᖅᑐᒍ ᐃᓅᓗᑕᓕ ᑲᒃᑭᑦᑎᐅᑎᓂᒃ ᐊᑐᓗᐊᓲᑕᓛᒃ. ᖃᓪᓗᓈᒥ ᐃᓕᑦᓯᓛᒪᑕ ᑲᒃᑭᑦᑎᐅᓴᖅᑐᐃᓗᑦᓴᒪᑕ. ᐃᓕᒃᑎᐅᑎᓂᒃ ᐊᑐᐃᓐᓇᕈᐊᓚᖓᑦᓴᒪᑕ. ᐃᓄᐃᑦ ᐃᓕᒃᑎᐅᑎᖃᙱᓪᓗᑎᒃ ᐊᒃᑲᖑᓐᓄᐃᓐᓇᖅ ᖃᐅᔨᒪᑎᑐᖃᓲᖑᒻᒥ. ᓇᓇ ᐊᔭ. ᐃᒡᓗᐊ ᐱᒋᐊᕐᓇ. ᓇᓱᐃᑦᑐᖅ ᐱᖓᓐᓂᒃ. ᑯᑭᒃ. ᖃᒻᒥᒃᑲᒧᒍ. ᐱᖃᑖᑎᐊᐱᒐ. ᐄ. ᐅᔭᖅᓴᓚᓚᓕᒻᒥᐊᑦᓴ ᑐᖅᑕᐅᑕᐃᓐᓇ. ᑲᑭ. ᑕᑭᓗᐊᑦ. ᑐᐃ. ᐊᓂᕖᑦ? ᐊᓂᓇᐸᔪ. Yeah. ᐅᓇ ᓈᒻᒪᓕᖅᑲ. ᐃᐱᓕᐅ ᐊᔪᕈᐃᓐᓇᖅ. I need glasses. ᐱᕈᖅᑐᓗᐊᕆ. ᖃᑉᓯᓂᒃ ᐅᑯᐊ ᒪᕐᕉᒃ. ᐄ, ᑖᒃᑯᐊ ᑐᓗᒃᑕᖅ. ᐅᓇᒃᑯᐊ ᒪᕐᕉᒃ. ᑐᓗᒃᑕᕆᐊᓕᓐᓂᒃ. ᐅᓂᒍᐊᓕᖅᓴᕐᓂᐊᕋᒪ. ᐊᔪᖅᐸᐱᒃᑯ. What kind of napkin? ᐅᓇ. ᓚᒪᐃᒃ. ᐱᒻᒥᑕ. Light blue and red. Yeah, maybe these two and the excess. ᓱᓇᒥᒃ ᐊᑐᕐᓂᐊᖅᑯᖅ? Yellow? Yeah. ᐃᓱᒪᒋᖃᑦᑕᑦᓯᐊᒥᐊᓕᕋᒃᑯ, ᐃᓱᒪᕙᓪᓕᐊᔾᔪᑎᖃᖅᖢᖓ ᒪᒃᑯᓂᖓ ᐃᓄᑐᖃᐅᓕᖅᑐᓂᒃ ᐃᓅᔪᓐᓃᖅᓯᒪᖃᑦᑕᕐᒪᑕ ᐃᓚᖏᑦ ᑕᐃᓐᓇᓗ ᐊᕐᓇᕐᕕᒐ ᖃᐅᔨᒪᑦᓯᐊᒥᐊᓚᐅᖅᖢᒍ ᓯᒃᓯᒃ ᓴᓇᑐᑦᓯᐊᒥᐊᓚᐅᖅᑳᖅᖢᓂ ᑭᓯᐊᓂ ᐃᓕᓐᓂᐊᖅᑎᑦᓯᙱᑕᐃᓐᓇᖅᖢᓂ ᐃᓅᔪᓐᓃᓚᐅᕐᒪᑦ. ᒪᒃᑯᐊᓗ ᐃᓄᐃᑦ ᐊᔪᙱᑦᓯᐊᒻᒪᕆᖕᓂᖏᑦ ᖃᐅᔨᒪᓕᖅᖢᒋᑦ, ᐃᓛ ᖃᐅᔨᒪᔭᑐᖃᕆᒐᓗᐊᖅᖢᒋᑦ, ᖃᓄᐃᓕᐅᕆᐊᕆᐊᒃᓴᖅ ᓇᓗᓕᖅᓯᒪᐃᓐᓇᓚᐅᕋᒪ ᑭᓯᐊᓂ ᐃᓄᖕᓂᒃ ᑕᑯᖃᑦᑕᓕᕋᒪ ᓇᒡᓕᒍᓱᑦᓯᐊᖃᑦᑕᓕᕋᒪ ᓱᓕᕆᐊᒃᓴᖃᙱᒥᐊᖅᖢᑎᒃ ᑕᒪᒃᑯᐊ ᐱᓱᓗᕋᐅᔭᒥᐊᖃᑦᑕᕐᒪᑕ ᐊᒻᒪ ᓈᓚᐅᑎᒃᑯᓪᓘᕝᕙ, radio-ᒃᑯᓪᓘᕝᕙ, ᐃᓛ TV-ᒃᑯᓪᓘᕝᕙ ᑕᑯᒃᓴᐅᖃᑦᑕᕐᒪᑕ ᐃᒪᓐᓇᐃᓕᐅᖅᖢᑎᒃ. ᓴᓇᔭᒃᓴᕈ ᐅᒃᑯᐃᖅᑕᐅᓯᒪᔫᒐᓗᐊᖅ ᑭᓯᐊᓂ ᐃᓄᒃᑐᓪᓗᒍ ᖃᑉᓗᓈᑐᓪᓗ ᖃᐅᔨᒪᓪᓗᑎᒃ ᐱᔭᕆᐊᖃᕐᒪᑕ. ᑕᒪᒃᑯᐊ ᑐᓴᖅᖢᒋᑦ ᖃᑉᓗᓈᑐᑦ ᑎᑎᕋᓱᐃᑦᑑᑉᓗᓂ ᖁᕕᐊᓇᙱᑦᓯᐊᒥᐊᕐᒪᑕ ᐱᔫᒥᓇᙱᒪᑕᓘᓐᓃᑦ ᓴᓇᓱᐊᖅᑕᕋᓗᐊᖅᖢᓂ. ᑕᐃᒪᓕ ᓴᓇᔭᒃᓴᖅᑕᕋᓗᐊᕌᖓᒥᒃ, ᐃᓛ ᓴᓇᔭᒃᓴᖅᑕᕈᓐᓇᖃᑦᑕᙱᒻᒪᑕ ᑕᒪᒃᑯᐊ ᐃᓕᓐᓂᐊᖅᓯᒪᙱᒻᒪᑕ, ᐃᓕᓐᓂᐊᖅᓯᒪᓇᔭᖅᐸᑕ ᓴᓇᔭᒃᓴᖅᑕᕋᔭᕋᓗᐊᖅᖢᑎᒃ. ᐃᓱᒪᒋᖃᑦᑕᕋᒃᑭᑦ ᐃᓄᐃᑦ ᐊᔪᙱᑦᓯᐊᒻᒪᕆᖕᒪᑕ ᒥᖅᓱᕈᓐᓇᖅᖢᑎᒡᓗ, ᐃᓕᑦᓯᔪᓐᓇᖅᖢᑎᒡᓗ, ᑭᓯᐊᓂ ᐃᓕᓐᓂᐊᕈᖕᒥᒃ ᐊᓂᓯᒪᒥᐊᓕᕌᖓᒥᒃ. ᑕᐃᒪ ᓴᓗᒻᒪᖅᓴᐃᒍᒥᒡᓗ ᓂᕐᕆᑎᓂᒃ ᐃᕐᒥᒃᑯᑎᒃ, ᐊᓐᓄᕌᓂᒃ ᐃᕐᒥᒃᑯᑎᒃ, ᒥᖅᓱᕐᓂᒃ ᐊᔪᒥᐊᓕᖅᖢᑎᒃ, ᐃᓱᒪᓇᓱᒋᖃᑦᑕᓕᕋᒃᑭᑦ ᐃᒪᓐᓇᐃᓕᖓᔪᒥᒃ, ᐊᔪᕐᓇᖅᑐᒻᒪᕆᐊᓘᓇᓱᒋᓐᓈᖅᑰᒻᒪᑕ ᒥᖅᓱᕐᓂᕐᒥᒃ ᑭᓯᐊᓂᓕ ᐃᓕᓐᓂᐊᕆᐊᒃᓴᒥᒃ ᓴᐱᒻᒪᕆᓚᐅᖅᓯᒪᒐᓗᐊᕐᒥᒐᒪ ᖃᑉᓗᓈᑎᑐᑦ ᐃᓕᓐᓂᐊᕐᕕᒃᑕᖃᖃᑦᑕᓕᕐᒪᑦ ᐊᒃᑐᑦ ᐃᓕᓐᓂᐊᕐᕕᖏᓪᓗ ᐅᒃᑯᐃᖔᖃᑦᑕᓕᖅᑎᓪᓗᒋᑦ. ᓴᐱᑦᓯᐊᓚᐅᕋᒪ ᐃᓕᑦᓯᔪᓐᓇᕋᔭᕐᒪᖔᕐᒪ ᖃᐅᔨᒪᙱᑦᓯᐊᓚᐅᕋᒪ ᖁᓚᖅᖢᖓ ᐃᓕᑦᓯᔭᕆᐊᒃᓴᖅ ᑭᓯᐊᓂ ᐃᒪᓐᓇᐃᓕᔪᒥᒃ ᑐᓴᕋᒪ ᐊᔪᕐᓇᙱᒻᒪᒡᒎᖅ ᐊᔪᕿᖅᑐᖅᑎᖃᑦᓯᐊᕐᓈᑐᐊᕈᑉᑕ ᓴᖑᓐᓂᐊᒥᐊᕐᓗᑕᒍ ᑎᐊᓐᓇ ᐃᓕᑦᓯᑎᓐᓂᓗᒃᑑᓗᐊᕐᒪᑎᒍᑦ ᐅᒃᐱᕈᓱᓕᓚᐅᕋᒪ ᑕᐃᒪ ᐃᓕᓐᓂᐊᖅᑎᑦᓯᔪᒪᓂᕐᒥᒃ ᐱᔾᔪᑎᖃᐃᓐᓇᖅᑐᖓ. ᑕᐃᑦᓱᒪᓂᑲᓪᓚᐅᓕᖅᑐᖅ ᐃᓕᓐᓂᐊᕐᕕᒃ ᑖᒻᓇ ᐅᒃᑯᐃᖅᑕᐅᓵᖅᓯᒪᓚᐅᖅᑎᓪᓗᒍ, ᐅᑭᐅᖅ ᐊᒥᓲᓗᐊᙱᑦᑐᖅ ᐱᐊᓂᒃᓯᒪᓕᖅᑎᓪᓗᒍ ᐃᓕᓐᓂᐊᕐᕕᒃᑕᖃᓕᖅᑎᓪᓗᒍ ᑕᒫᓂ ᐃᓕᓐᓂᐊᖅᑎᑦᓯᓚᐅᐱᓪᓚᓚᐅᖅᓯᒪᒐᒪ ᑕᒪᒃᑯᓂᖓ ᓂᕕᐊᖅᓯᐊᓂᒃ. ᑕᐃᒪ ᐃᓕᓐᓂᐊᖅᑎᓚᐅᖅᓯᒪᔭᒃᑲ ᐅᑉᓗᒥ ᐃᓚᖏᑦ ᑕᑯᖃᑦᑕᕋᒃᑭᑦ ᐃᖕᒥᓂᒃ ᐊᒪᐅᓯᐅᕈᓐᓇᕋᓗᒃᖢᑎᒃ, ᐃᖕᒥᓂᒃ ᑲᒥᓕᐅᕈᓐᓇᖅᖢᑎᒡᓗ ᐃᓚᖏᑦ ᒥᖅᓱᕐᓂᕐᒥᒃ ᖁᕕᐊᒋᔭᖃᕐᓂᖅᓴᐅᖕᒪᑕ ᐅᑉᓗᒥ ᐃᓕᓐᓂᐊᖅᑎᖃᑦᑕᓚᐅᖅᓯᒪᔭᒃᑲ ᐃᓐᓇᐅᓕᕐᒪᑕ ᐃᓚᖏᑦ. ᐊᑯᓂᐅᙱᑦᑑᒐᓗᐊᖅ ᐃᓕᓐᓂᐊᖅᑎᑦᓯᓚᐅᐱᓪᓚᓚᐅᖅᓯᒪᒐᒪ ᑭᓯᐊᓂᓕ ᑕᐃᓐᓇ ᐃᓱᒪᒋᖃᑦᑕᐃᓐᓇᕋᒃᑯ ᐃᓕᓐᓂᐊᖅᑎᑦᓯᔪᒪᓂᖅ ᐱᔭᒃᓴᖃᓗᐊᓕᕋᒪ ᐊᑯᓂ ᐃᓕᓐᓂᐊᖅᑎᑦᓯᖏᓐᓇᓚᐅᕋᓗᐊᖅᖢᖓ ᓱᓕ ᑕᐃᓐᓇ ᐃᓱᒪᓯᕆᓐᓇᖃᑦᑕᖅᑕᕋ ᐃᓄᐃᑦ ᐊᔪᕈᓐᓃᕈᓐᓇᑦᓯᐊᕋᓗᐊᕐᒪᑕ ᐅᒃᐱᕈᓱᓕᓚᐅᕋᒪ, ᐄ, ᐊᑕᐅᓯᐅᓈᖅᑎᒥᐊᕐᓗᒍ. ᑕᐃᒪ ᐃᓕᑦᓯᔪᓐᓇᑦᓯᐊᕐᒪᑕ ᐃᓛ ᐅᒃᐱᕈᓱᒃᑲᒪ ᒪᑯᐊᓗ ᐃᓐᓇᐅᔪᑦ 50-ᕋᓗᖕᓂᒃ, 30-ᕋᓗᖕᓂᒃ, 40-ᓂᒃ ᐅᑭᐅᓖᑦ ᐃᓐᓇᐅᔪᑦ ᑕᒪᒃᑯᐊ ᐊᕐᓇᐃᑦ ᓴᓇᕝᕕᖃᙱᓐᓇᒥᒃ, ᐃᒫᒃ ᓱᓕᕆᐊᒃᓴᖃᙱᐅᔭᑐᐃᓐᓇᖃᑦᑕᕐᒪᑕ ᐃᓚᖏᓪᓗ ᐅᐃᖃᙱᑦᓴᕌᖓᒥᒃ ᐊᔪᙱᑦᓯᐊᕋᓗᐊᖅᖢᑎᒃ ᓱᓕᕆᐊᒃᓴᖃᖃᑦᑕᙱᒻᒪᑕ ᐱᓕᕆᐊᒃᓴᖃᓗᐊᖃᑦᑕᙱᒻᒪᑕ ᑕᐃᒪᓕ ᐃᓱᒪᒋᓯᒪᔭᕋ ᐃᒪᓐᓇ ᐃᓅᒐᓗᐊᕐᓗᑕ ᐅᑉᓗᒥᒧᑦ ᐊᑐᖅᑐᓂᒃ ᐱᓕᕆᔨᐅᓪᓗᐊᓕᕋᑦᑕ ᖃᑉᓗᓈᖅᑕᐅᒐᓗᐊᖅᐸᑕ ᖃᑉᓗᓈᖅᑕᓂᒃ ᐊᓐᓄᕌᖃᑦᓯᐊᖃᑦᑕᕆᐊᖃᕋᑦᑕ ᐊᑭᑐᔪᒻᒪᕆᐊᓘᓕᕐᒪᑕ ᓂᐅᕕᕐᕕᖕᓂ ᓂᐅᕕᕋᓱᒋᐊᒃᓴᖅ ᐅᕝᕙᓘᓐᓃᑦ ᐃᓅᑦ ᓴᓇᔭᖏᓐᓂᒃ ᓂᐅᕕᕋᓱᒋᐊᒃᓴᖅ ᐃᒪᓐᓇᓘᓐᓃᑦ ᑎᑭᓴᐃᔫᓪᓗᐊᕋᑦᑕ ᑕᕝᕙᙵᑦ ᐸᖕᓂᖅᑑᒥ ᓴᓇᔭᐅᓯᒪᔪᓂᒃ ᐱᓱᐊᕈᑉᑕ ᑎᑭᓴᐃᓪᓗᑕ ᐃᓅᒐᓗᐊᕐᓗᑕ ᐱᓇᔭᖅᑐᒍᑦ. ᑭᓯᐊᓂᓕ ᒥᖅᓱᕈᓐᓇᕈᑉᑕ ᑎᑭᓴᐃᒋᐊᖃᕋᔭᙱᑦᑐᒍᑦ ᑕᕝᕙᙶᓗ ᐅᕙᑉᑎᓐᓂ ᓇᖕᒥᓂᖅ ᓴᓇᓪᓗᑕ ᐅᖁᖅᑐᓂᒃ ᐊᓐᓄᕌᖅᓯᒪᖃᑦᑕᕋᔭᕋᑉᑕ. ᑕᐃᒪᙵᓂᑦ ᓄᑕᕋᐅᓚᐅᕋᒪ 7-ᓂᒃ ᐅᑭᐅᖃᖅᖢᖓ ᐅᕙᒻᓂᒃ ᐊᑕᐃᓕᑕᓕᐅᓚᐅᖅᓯᒪᒐᒪ ᐃᓕᒃᑎᐅᑎᔭᐅᑉᓗᖓ ᑕᐃᒃᑯᓄᖓ ᒥᖅᓲᑎᓐᓈᓄᑦ ᐊᑐᖅᖢᖓ ᐱᐊᓂᓚᐅᖅᓯᒪᒐᒃᑭᑦ ᐊᑕᐃᓕᑕ ᐊᑐᒻᒫᒥᐊᑦᑐᐊᓕᖅᖢᒋᑦ. ᑕᐃᒪᓕ ᐃᓱᒪᑦᑕᖅᑐᖓ ᖁᕕᐊᓱᖕᓂᐊᕋᓱᒋᓪᓗᒋᑦ ᑕᒪᒃᑯᐊ ᐃᓕᓐᓂᐊᕐᕕᓐᓇᕐᓄᑦ ᐃᓛ ᑐᕌᓗᐊᓕᕐᒪᑕ ᓄᑕᕋᐅᔪᑦ ᐱᕝᕕᒃᓴᖃᖅᑑᔭᕈᓐᓃᖅᖢᑎᒡᓗ ᐊᓈᓇᐅᔫᒐᓗᐊᖅ ᐃᓕᓐᓂᐊᖅᑎᑦᓯᓂᕐᒥᒃ ᑭᓯᐊᓂᓕ ᑕᒪᒃᑯᐊ ᐱᕝᕕᒃᓴᖃᑦᓯᐊᕐᒪᑕ ᐃᓕᓐᓂᐊᕐᕕᖕᒦᖃᑦᑕᙱᑦᑐᑦ ᒥᖅᓱᕈᓐᓇᖅᓯᕙᓪᓕᐊᖕᒪᑕ ᖁᕕᐊᓱᑦᓯᐊᕋᒪ ᐊᐱᖅᓱᖅᖢᑎᒡᓗ ᖃᓄᖅ ᖁᕕᐊᓇᖅᑎᒃᓲᓐᓂᕐᒪᖔᑦ ᖃᐅᔨᕙᓪᓕᐊᓕᕋᒥ ᑕᒪᒃᑯᐊ ᒥᖅᓱᕐᓂᒃ ᖁᕕᐊᒋᑦᓯᐊᖅᑕᕐᒪᔾᔪᒃ. ᐊᒻᒪ ᐃᓚᖏᑦ ᐃᓕᑦᓯᐊᓚᔪᒻᒪᕆᐊᓘᖃᑦᑕᕐᒪᑕ. ᐃᓚᖏᑦ ᐃᓕᑦᓱᐃᑦᓯᐊᒥᐊᕋᓗᐊᖅᖢᑎᒃ ᑕᒪᒃᑯᐊ ᐃᓚᖏᑦ ᐊᔪᙱᑦᑐᑐᖃᒥᐊᓈᖑᑦᑕᕐᒪᑕ ᖁᕕᐊᓇᑦᓯᐊᒥᐊᕐᒪᑕ. ᖃᐅᔨᒪᙱᒥᐊᕋᑉᑎᒍ ᐃᓄᒃᑎᒍᑦ ᐃᓱᒪᒋᓗᐊᙱᖦᖢᒋᓪᓗ ᐊᑯᓂ ᐃᓕᑦᓱᑦᓯᐊᖅᑐᒻᒪᕆᐊᓘᒐᓗᐊᖅ ᐃᓕᑦᓯᑎᓯᒪᙱᓐᓇᑉᑎᒍ ᐅᕙᒍᑦ ᐊᖓᔪᖅᑳᖑᔪᑎᒍᑦ ᐱᔾᔪᑕᐅᓗᐊᕋᑉᑕ ᐃᓱᒪᓕᐅᖃᑎᒌᓱᐃᑦᑑᓂᕗᑦ ᐱᔾᔪᑎᒋᑉᓗᒍ ᑲᑎᔪᐃᑦᑑᓗᐊᕐᓂᕗᓪᓗ ᐃᓱᒪᓕᐅᖃᑎᒌᓱᐃᑦᑑᓗᐊᕐᓂᕗᓪᓗ ᐃᓄᒃᑎᒍᑦ ᑖᓐᓇ ᒪᖓᖁᑎᒋᒐᑉᑎᒍ. ᑕᐃᒪᓕ ᐃᓱᒪᓕᐅᖃᑎᒌᑦᓯᐊᖃᑦᑕᕋᔭᕈᑉᑕ ᐊᕐᓇᐃᓐᓇᐃᓪᓘᓐᓃᑦ ᒥᖅᓱᖃᑎᒌᖃᑦᑕᕐᓗᑎᒃ ᐱᒃᐸᑕ ᐃᓱᒪᕙᓪᓕᐊᓇᔭᕐᒪᑕ ᓱᓇᓕᐅᕈᓐᓇᑦᓯᐊᒻᒪᕆᖕᒪᖔᕐᒥᒃ. ᐅᔾᔨᕈᓲᑎᖃᓗᐊᓕᕋᒪ ᒪᒃᑯᓂᖓ ᑕᒡᕙ ᐃᓄᑦ ᓴᓇᔪᓐᓇᕋᒥ ᐊᓯᖏᓐᓂᒃ ᐃᖅᑲᖅᓴᓗᐊᖅᐸᓚᐅᖅᓯᒪᙱᒻᒪᑕ ᐊᓯᒃᑲᓐᓂᖏᓐᓂᒃ ᒪᑯᐊᓕ ᖃᑉᓗᓈᑦ ᓴᓇᒍᑎᒃ ᑖᒻᓇ ᓂᐅᕕᖅᑕᐅᕋᓚᓴᕐᒪᑦ ᐊᒥᓱᙳᖅᑕᐅᓚᐅᖅᑳᖅᖢᓂ. ᐊᓯᐊᓂᒃᑕᐅᖅ ᐃᖅᑲᖅᓴᒃᑲᓐᓂᖅᖢᑎᒃ ᐋᖅᑭᒃᓯᔪᖃᒃᑲᓐᓂᕌᖓᑦ ᐊᓯᐊᑦᑕᐅᖅ ᐱᐅᒋᔭᐅᓂᖅᓴᐅᓕᕆᑉᓗᓂ ᑕᐃᒪᓐᓇᐃᓕᐅᓲᖑᖕᒪᑕ ᐅᕙᒍᑦᑕᐅᖅ ᐅᑉᓗᒥ ᑕᐃᑲᓂ ᓄᖅᑲᖓᑐᐃᓐᓇᕆᐊᖃᙱᓐᓇᑉᑕ ᑖᒃᑯᓂᖓ ᐃᓕᑦᑎᔭᐅᓯᒪᔪᑐᐊᑯᓗᖕᓂᒃ ᐱᖅᑯᓯᖃᕐᓗᑕ ᑭᓯᐊᓂᑦᑕᐅᖅ ᓄᑖᖑᕙᓪᓕᐊᔪᓂᒡᓘᓐᓃᑦ ᓴᓇᔾᔪᓯᕐᓂᒃ ᐃᓕᑦᓯᑎᑦᓯᕙᓪᓕᐊᓗᑕ ᐃᖢᐊᖅᐹᓕᖅᑐᓂᒡᓘᓐᓃᑦ ᐊᔪᙱᓐᓇᔭᕋᑉᑕ. ᑕᐃᒃᑯᐊ ᕿᑎᐊᓂ ᑲᒃᑭᑎᖅᑳᕐᓗᒍ ᐱᔭᕆᐊᖃᖅᑐᖅ. ᐊᔪᕈᓐᓃᕈᓐᓇᑦᓯᐊᕋᓗᐊᖅᖢᑎᒃ ᐃᓛ ᓱᓕᕆᙳᔭᑐᐃᓐᓇᖃᑦᑕᕐᒪᑕ ᐸᐃᕆᔨᑐᐃᓐᓇᐅᒥᐊᓕᖅᖢᑎᒡᓘᓐᓃᑦ ᐊᔪᕐᓇᓗᐊᕋᓱᒋᓐᓈᑉᓗᑎᒡᓗ ᐊᒥᓱᑦ ᓄᑕᕋᖃᓕᕋᓗᐊᖅᖢᑎᒃ ᐊᔪᖅᓴᖅᓯᓐᓇᓕᖅᑕᕐᒪᑕ ᑕᐃᒪᓕ ᖃᐅᔨᒪᖁᔨᓕᖅᑐᖓ ᐊᔪᙱᑦᓯᐊᒻᒪᕆᖕᒪᑦ ᑭᓇᑐᐃᓐᓇᑦᓯᐊᒻᒪᕆᐅᒐᓗᐊᕈᓂ ᐃᓄᒃ ᐃᓕᓐᓂᐊᕈᙱᓪᓘᓐᓃᑦ ᐊᓂᓯᒪᕋᓗᒡᓗᓂ ᓱᓇᓕᕆᐊᒃᓴᒥᓂᒃ ᓱᓕᕆᓱᐃᑦᑑᓂᐊᕋᓱᒋᓗᓂ ᐃᓱᒫᓗᖁᙱᓕᕋᒃᑭᑦ ᐃᓕᓐᓂᐊᕐᕕᒃᑕᖃᖃᑦᑕᕐᓂᐊᕐᓂᖅᐸᑦ ᑕᒫᓂ ᑲᔪᓯᑎᑕᐅᓂᐊᕐᓂᖅᐸᑦ ᑕᒪᓐᓇ ᐃᓕᓐᓂᐊᕐᓂᖅ ᐃᓂᖃᑦᓯᐊᓕᕐᔫᒥᓗᑕᓗ ᑎᑭᑎᑦᓯᖃᑦᑕᕈᓐᓇᕋᔭᕋᑦᑕ ᐃᓄᖕᓂᒃ ᓇᑭᑐᐃᓐᓇᖅ ᐃᓕᓐᓂᐊᕆᐊᕈᒪᔪᓂᒃ ᐅᕝᕙᓘᓐᓃᑦ ᐃᒪᓐᓇᐃᓕᓯᒪᔪᓂᒃ ᐱᔭᖃᕋᔭᖅᑐᒍᑦ. ᑕᒡᕙ ᑕᒫᓂ ᐃᓕᓐᓂᐊᖅᑕᕗᑦ ᖃᐅᔨᒪᓗᐊᙱᓐᓇᑉᑕ ᐃᓚᐃᑎᒍᑦ ᖃᐅᔨᒪᙱᓗᐊᓕᕐᓂᕈᑉᑕ ᐃᓕᑦᓯᔭᐅᔭᕆᐊᓕᖕᓂᒃ. ᑕᐃᒪ Baker Lake-ᒥᑦ ᐊᕐᓇᕐᒥᒃ ᐊᑕᐅᓯᕐᒥᒃ ᑎᑭᑎᑦᓯᓗᑕ ᑕᒪᐅᖓ ᐃᓕᓐᓂᐊᖅᑎᓐᓇᔭᖅᑖᑎᒍᑦ ᖃᓄᕐᓕ ᐱᑦᑕᕐᒪᖔᕐᒥᒃ ᓱᓇᓕᐊᕆᑦᑕᖅᑕᖏᓐᓂᒃ ᐊᐱᖅᓱᕋᔭᕈᑉᑕ ᐅᕝᕙᓘᓐᓃᑦ ᓂᕿᓕᕆᓂᕐᒥᒃ ᐃᓕᓐᓂᐊᕈᐊᕈᑉᑕ ᐸᓂᖅᓰᓂᕐᒥᒃ ᖃᐅᔨᒪᑦᓯᐊᖅᑐᓂᒃ ᐊᐱᖅᓱᕆᐊᖃᕋᔭᖅᑐᒍᑦ. ᕿᓚᒥᑯᓗᒃ ᐅᑉᓗᓂ ᐊᒥᓲᙱᑦᑐᓂᒃ ᑕᒫᓃᓚᐅᐱᓪᓚᒡᓗᓂ ᑕᐃᒪ ᐅᑎᕈᓐᓇᕋᔭᖅᑐᖅ ᑮᓇᐅᔭᕐᓂᒃ ᓇᒡᕚᖅᓯᒪᒍᑉᑕ ᐃᓕᓐᓂᐊᖅᑎᑦᓯᔭᖅᑐᖅᓯᒪᓚᐅᐱᓪᓚᒐᔭᖅᑐᓂᒃ. ᒪᑯᐊ ᐊᕐᓇᖅᑯᐊᒃᓵᖑᔪᑦ ᕿᓚᒥᑯᓗᒃ ᐃᓛᓐᓂ ᐊᔪᓕᖅᐸᓪᓕᐊᖕᒪᑕ ᐃᓛ ᐊᔪᓕᙱᓚᐅᕐᓂᖏᓐᓂᒃ ᖃᐅᔨᒪᔮᓗᖏᑦ ᑕᐃᒃᑯᐊ ᐃᓕᑦᓯᔪᒪᒐᓗᐊᕋᑦᑎᒍ ᑕᐃᒪ ᓇᑭᑐᐃᓐᓇᕐᓗ ᐃᓕᓐᓂᐊᕆᐊᕈᒪᔪᖃᓕᕋᔭᖅᐸᑦ ᑕᒪᐅᖓ ᐃᓕᓐᓂᐊᖅᑎᑦᓯᓚᐅᐱᓪᓚᒍᓐᓇᕋᔭᕐᒥᔪᒍᑦ. ᒫᓐᓇᐅᔪᕐᓕ ᐱᖅᑯᓯᖃᖅᑐᒍᑦ, ᐱᒋᐊᓕᓵᖅᓯᒪᒐᑉᑕ, October 15-ᒥ ᐃᓕᓐᓂᐊᓯᒋᐊᓚᐅᕋᑉᑕ. ᑕᐃᒪᓐᓇ afternoon-ᑯᓪᓗ ᐃᓕᓐᓂᐊᖅᖢᑕ ᓱᓇᒥᐊᕐᒧᑦ ᐃᒪᓐᓇᐃᓕᖓᔪᒧᑦ ᐃᑲᕐᕋᕐᒧᑦ ᕿᓚᒃᓱᖅᓯᒪᓪᓚᑦᑖᕐᓗᑕ ᐱᙱᑦᑐᒍᑦ. ᑕᐃᒪ ᑕᖃᓗᐊᖅᑎᑦᑕᐃᓕᑉᓗᒋᑦ ᐱᑦᑕᕋᑉᑕ ᐃᓕᓐᓂᐊᕈᒪᓇᔭᖅᑕᖏᓪᓕᒡᓗ ᖁᕕᐊᒋᓇᔭᖅᑕᖏᓐᓂᒃ ᒫᓐᓇ ᐱᒋᐊᕈᑎᖃᕋᑉᑕ. ᑕᐃᒪᓕ ᐊᒥᓱᙳᖅᐸᓪᓕᐊᔭᕆᐊᖃᕋᔭᕋᑉᑕ ᐃᓕᓐᓂᐊᓂᕐᒥ ᐊᒻᒪ ᐃᓕᓐᓂᐊᖅᑎᑦᓯᔨᑖᒃᑲᓂᕐᓗᑕ ᑭᓯᐊᓂ ᐱᔭᕆᐊᖃᕋᔭᖅᖢᑕ. ᑕᒪᒃᑯᐊ ᐃᓱᒪᒋᒐᑉᑎᒍ ᐃᖕᒥᖕᓂᒃ ᐊᓐᓄᕌᓕᐅᕈᓐᓇᖅᓯᑦᓯᐊᓗᐊᕕᖁᑉᓗᒋᑦ. ᑕᒪᒃᑯᐊ ᐊᖏᔫᓕᖅᑐᑦ ᐃᓕᓐᓂᐊᕐᓗᑎᒃ ᐃᖕᒥᖕᓂᒃ ᐊᓐᓄᕌᓕᐅᕈᓐᓇᖅᓯᑦᓯᐊᕐᓂᕐᒥ ᓯᕗᓪᓕᖅᐹᒥᒃ ᐃᒪᓐᓇ ᑕᑯᕋᓐᓂᖅᑑᓗᒋᑦ ᖁᕕᐊᓇᕐᒪᑕ ᐃᓕᑦᓯᕙᓪᓕᐊᓕᖅᖢᓂ ᓴᓇᑦᓯᐊᖏᓪᓗᓂ ᖁᕕᐊᓇᙱᑦᑐᒐᓗᐊᖅ ᑭᓯᐊᓂ ᐱᑦᓯᐊᖅᐸᓪᓕᐊᓕᖅᖢᓂ ᖁᕕᐊᓇᑦᓯᐊᒥᐊᕐᒪᑕ ᓯᓂᖕᓂᓗᒃᑲᓗᐊᖅᖢᓂᓘᓐᓃᑦ ᑕᒪᒃᑯᐊ ᐃᓱᒪᒋᓐᓇᕐᒪᑕ ᐃᓕᑦᓯᔪᒪᒧᑦ. ᐊᒻᒪ ᐃᓄᖕᓂᒃ ᐊᓐᓄᕌᑦᓯᐊᕆᒃᑐᓂᒃ ᑭᓇᓗᒃᑖᖅ ᑐᓱᒋᔭᖃᓲᖑᖕᒪᑦ ᑕᐃᒪᓕ ᖃᐅᔨᒪᙱᑐᐃᓐᓇᓚᐅᖅᑐᒃᓴᐅᔪᑦ ᓴᓇᑐᔪᒻᒪᕆᐊᓘᒐᓗᐊᖅᖢᑎᒃ ᐃᓕᓐᓂᐊᙱᓚᐅᕋᒥ ᐊᔪᕋᓱᒋᑐᐃᓐᓇᓚᐅᕐᒪᑕ ᐊᔪᕐᓇᒻᒪᕆᙱᒃᑲᓗᐊᖅᑎᓪᓗᒍ. ᖁᕕᐊᓇᕐᒪᑦ ᑕᒪᓐᓇ ᐃᓱᒪᒋᓯᒪᓕᓚᐅᕋᒃᑯ ᐊᑯᓂ ᐃᓄᖕᓂᒃ ᓇᒡᓕᒍᓱᑦᓯᐊᒻᒪᕆᒃᑲᒪ ᑕᒫᓂ ᓄᓇᒋᔭᑉᑎᓂᓘᓐᓃᑦ. ᐃᒫᒃ ᐊᔪᓕᙱᓚᐅᖅᑎᓪᓗᑕ ᐃᓕᓐᓂᐊᖅᑎᑦᓯᔪᓐᓇᕋᑦᑕ ᐊᕐᓇᐃᓪᓗ ᐊᒥᓱᑦ ᐊᒻᒪ ᐊᖑᑏᑦ ᐊᒥᓱᑦ ᓴᓇᑐᔪᒻᒪᕆᐊᓘᒐᓗᐊᕐᒪᑕ ᐊᑐᕆᐊᖃᐃᓐᓇᓲᖑᑉᓗᑎᒡᓗ ᒪᑯᐊ ᕿᓯᓕᕆᔾᔪᑎᕋᓗᐃᑦ ᐊᒡᕖᓪᓘᓐᓃᑦ ᓴᓇᔭᐅᓗᑎᒃ, ᑕᒪᒃᑯᐊ ᓴᓕᒎᑎᓪᓘᓐᓃᑦ ᓴᓇᔭᐅᓗᑎᒃ, ᐅᓗᓪᓘᓐᓃᑦ ᓴᓇᔭᐅᓗᑎᒃ, ᑮᓇᐅᔭᖅᓯᐅᕐᓂᕐᒥ ᓴᐱᕐᓇᙱᔾᔪᑕᐅᓇᔭᕐᒪᑕ ᓴᓇᔭᒃᓴᓂᒃ ᐃᓱᒪᖃᑎᒌᑦᓯᐊᖃᑦᑕᕈᑉᑕ ᓴᓇᔭᐅᑎᓐᓇᔭᕋᑉᑎᒍ ᑕᒪᒃᑯᐊ ᐊᑐᖅᑐᒃᓴᐅᔪᑦ ᐱᓕᕆᔾᔪᑎᒃᓴᑦ. ᑕᐃᒪᐃᓛᒃ ᑖᒃᑯᐊ ᕿᓰᓪᓕ ᓴᓗᒻᒪᖅᓴᐃᓚᐅᖅᓯᒪᓕᕋᑉᑕ ᕿᓯᖕᓂᒃ ᐃᓕᓐᓂᐊᕈᑎᒋᓚᐅᕋᑉᑎᒍ ᑕᐃᒪ ᓇᑦᓯᖅᑐᖃᖅᑐᐊᕌᖓᑦ ᓇᑦᓯᕐᓂᒃ ᐱᓕᕆᐊᕆᔭᕆᐊᖃᓲᕆᒐᑉᑎᒍ ᒥᖅᑯᓕᓕᐅᕐᓂᐊᕌᖓᑉᑕ, ᐃᓛ ᒥᖅᑯᓕᓕᐅᕐᓂᐊᕌᖓᑉᑕᑐᐊᖑᙱᑦᑑᒐᓗᐊᖅ ᑭᓯᐊᓂ ᓴᓗᒪᖁᒑᖓᑉᑎᒍ ᓴᓗᒻᒪᖅᓴᕆᐊᓪᓚᒃᓯᓐᓇᕆᐊᖃᕐᒪᑕ ᓇᑦᓰᑦ ᐱᑕᕆᔭᐅᓐᓈᑐᐊᕌᖓᑕ ᕿᕿᓕᙱᓚᐅᖅᑎᓪᓗᒋᑦ ᑭᐊᒃᓯᔫᓪᓗᐊᖃᑦᑕᕋᑉᑕ ᐱᑦᓯᕆᐊᓛᖑᖕᒪᑕ ᕿᕿᓕᓚᐅᖅᓯᒪᙱᑎᓪᓗᒋᑦ ᕿᓯᓕᕆᐊᕆᒋᐊᕌᖓᑉᑎᒍ. ᑕᐃᒪ ᑭᐊᒃᓯᓚᐅᖅᖢᑕᓗ ᕿᓯᓕᕆᓚᐅᖅᖢᑕ ᒥᖅᓱᖃᑦᑕᖅᖢᑕᓗ ᑕᒪᒃᑯᓂᖓ ᑲᒥᒃᐸᖕᓂᒃ ᐱᕋᐅᔭᑦᓯᐊᓱᖅᓯᓂᕐᒥᒃ ᒥᖅᓱᑦᓯᐊᔪᓯᓂᕐᒥᒃ ᐃᓕᓐᓂᐊᕋᑉᑕ. ᐊᔪᕈᓐᓃᖅᐸᓪᓕᐊᑉᓗᑎᒃ ᒥᖅᓱᖅᑐᑦ ᑕᒪᒃᑯᐊ ᐃᓛ ᐃᓱᒪᒋᖃᑦᑕᕋᑉᑎᒍ ᑖᒃᑯᐊ ᐱᔪᓐᓇᖅᓯᑎᑕᐅᖁᑉᓗᒋᑦ ᐊᕐᕕᐊᕐᒥᐅᑦ ᓯᕗᓪᓕᖅᐹᒥᒃ ᐱᓕᕆᐊᕆᒐᑉᑎᒍ. ᑖᕙᙵᑦ ᐊᐱᕆᓯᒪᓚᐅᕋᓗᐊᖅᑐᒍᑦ ᐃᓕᓐᓂᐊᖅᑎᑦᓯᔭᖅᑐᕈᒪᒃᐸᑕ ᑕᒪᐅᙵᖅᑎᑦᓯᓚᐅᐱᓪᓚᒃᑑᓪᓗᐊᖅᖢᑎᒃ ᓄᓇᓖᑦ ᐊᓯᖏᓐᓂᒃ. ᑭᓯᐊᓂᓕ ᓲᖃᐃᒻᒪ ᑕᑯᓯᒪᙱᒻᒪᑕ ᐱᕝᕕᖃᑦᓯᐊᕋᓗᐊᕐᒪᖔᑉᑕᓗ ᖃᓄᕐᓗ ᖃᐅᔨᒪᑎᒃᓲᒐᓗᐊᕐᒪᖔᑉᑕ ᐃᒻᒪᖄ ᐃᓱᒪᓯᒪᒐᒥᒡᓘᕝᕙ. ᑕᒪᐅᙵᖅᑎᑦᓯᓂᖅ ᐊᔪᓚᐅᕐᒪᑕ ᓱᓇᑐᐃᓐᓇᖅ ᐱᒋᐊᓕᓵᖅᑎᓪᓗᒍ ᐃᓛ ᐅᐱᓐᓇᓗᐊᓲᖑᙱᒃᑲᓗᐊᕐᒪᑕ. ᑭᓯᐊᓂ ᐃᓱᒪᑦᓯᐊᕋᔭᕈᑉᑕ ᑐᑭᓯᐊᖃᑎᖃᕈᒪᒐᓗᐊᖅᑐᖓ ᐃᓄᖕᓂᒃ ᐊᒥᓱᓂᒃ ᐃᑲᔪᖅᑐᖅᑕᐅᖁᑉᓗᒍ ᑕᒪᓐᓇ ᐃᓕᓐᓂᐊᕐᓂᐅᔪᖅ ᐊᔪᕈᓐᓃᑦᓯᐊᖅᐸᑕ ᖁᕕᐊᓇᓛᖑᒻᒪᕆᖕᓂᐊᕐᒪᑦ. ᓇᖕᒥᓂᖅ ᐊᔪᖅᖢᓂ ᑭᓇᒥᐊᕐᒧᑦ ᐱᔾᔪᑎᔭᐅᓗᓂ ᐊᒻᒪ ᐃᓅᒐᓗᐊᖅᖢᓂ ᐊᑭᓖᓗᓂ ᑭᓯᐊᓂᐅᒋᐊᖃᓲᖑᓕᕐᒪᑦ. ᑕᒪᒃᑯᐊ ᐃᓕᑦᓯᑦᓯᐊᖅᑑᓪᓗᐊᕐᓂᐊᕈᒋᑉᓗᒋᑦ ᐃᓛ ᐅᒃᐱᕈᓱᒃᑲᒪ ᐊᔪᕈᓐᓃᖅᐸᓪᓕᐊᑦᓯᐊᕐᒪᑕ. ᖃᐅᑕᒫᓗᐊᒻᒪᕆᒃ ᐃᓕᓐᓂᐊᖃᑦᑕᙱᒃᑲᓗᐊᖅᑐᒍᑦ ᐱᔭᒃᓴᖃᓗᐊᕋᑦᑕ ᑭᓯᐊᓂ ᑕᐃᒪᓐᓇ ᖃᐅᔨᓴᐅᒻᒧᑦ ᐊᑕᓗᐊᙱᒥᐊᖅᖢᑕ ᒪᓕᓗᐊᙱᒥᐊᖅᖢᒍ ᖃᐅᔨᓴᐅᑦ ᓂᕆᑎᑦᓯᐊᓂᒃᑳᖓᑉᑕ afternoon-ᖑᕌᖓᑦ ᐅᑉᓗᕈᒥ 12 ᖄᖏᕌᖓᑦ ᐃᓕᓐᓂᐊᓗᕿᓕᖅᑕᕋᑉᑕ ᐊᒻᒪ ᐊᓂᓱᐊᓕᕌᖓᑉᑕ ᑕᖃᑦᓯᓗᐊᖅᑕᐃᓕᑉᓗᑕ ᐊᓂᔫᓪᓗᐊᒥᐊᖅᑕᖅᖢᑕ. ᑕᒪᓐᓇ ᐊᓄᓪᓚᒍᑎᒋᔭᐅᖁᙱᒃᑲᓗᐊᒧᑦ ᑕᐃᒪᓐᓇ ᐃᓛ ᖃᑉᓗᓈᑎᑐᑦ ᐃᓕᐅᖅᑲᖅᓯᒪᙱᒻᒪᑦ. ᐱᕝᕕᒃᓴᖃᓕᕌᖓᑉᑕ ᒥᖅᓱᕈᓐᓇᖃᑦᑕᕐᓂᐊᖅᖢᑕ. ᐊᒻᒪ ᑖᒃᑯᐊ ᓴᓇᔪᑦ ᐊᐱᕆᖃᑦᑕᖅᓯᒪᖕᒪᑕ ᐅᓐᓄᒃᑯᑦ ᐃᓕᓐᓂᐊᖃᑦᑕᖅᑑᓪᓗᐊᕐᒪᖔᕐᒥᒃ ᐅᒃᑯᓂᖓᓕ ᐅᓐᓄᒃ ᐃᓕᓐᓂᐊᖅᑐᖃᕐᓂᐊᖅᖢᓂ ᓴᓇᔪᑦ ᐃᖅᑲᓇᐃᔭᕐᕕᖕᒥᖕᓂ ᐅᑉᐸᒍᓐᓇᙱᒻᒪᑕ ᐅᑉᓗᒥ. ᑕᐃᒪᓕ ᐅᓐᓄᒃᐸᑦ ᐃᖅᑲᓇᐃᔮᓂᒃᓯᒪᓕᖅᐸᑕ ᐃᓕᓐᓂᐊᖅᑐᖃᕆᐊᕐᓂᐊᕐᒥᔪᖅ. ᑖᒃᑯᓂᖓ ᓯᓚᐹᓂᒃ ᐃᓕᓐᓂᐊᕐᓂᐊᕐᒪᑕ ᐃᓛ ᖃᓕᕈᐊᖑᔪᓂᒃ. ᒪᑯᐊᓘᓐᓃᑦ ᓂᐅᕕᕐᕕᖕᒥ ᐊᑭᑐᓗᐊᒻᒪᕆᖕᒪᑕ ᖃᓕᕈᐊᓕᐅᖃᑦᑕᕐᓂᕐᒥᒡᓘᓐᓃᑦ ᐃᓕᑦᓯᒋᐊᕐᓂᐊᕋᑉᑕ ᐊᒻᒪ ᔮᑭᓕᐅᕐᓂᕐᒥᒃ. ᒪᒃᑯᓂᖓ ᐅᑉᓗᒥ ᐊᑐᖅᑐᓂ ᐱᔭᖃᓗᐊᕋᑉᑕ ᑕᐃᒪ ᐊᔪᙱᓕᕈᑉᑕ ᑖᕗᖓ ᐃᓄᐃᑦ ᓴᓇᒻᒪᕆᒃᐸᓚᐅᖅᑕᖏᓐᓄᑦ ᐊᕐᓇᖅᑯᐊᒃᓵᖑᓂᖅᓴᐅᔪᓂᓪᓗ ᐃᓕᓐᓂᐊᖅᑎᑕᐅᓗᑕ ᐃᒻᒪᖄ ᐊᔪᕈᓐᓃᕈᒫᕋᑦᑕ ᐃᓕᑦᓯᒃᑲᓐᓂᕐᓗᑕ ᑕᒪᒃᑯᐊ ᐃᓄᐃᑦ ᓴᓇᔾᔪᓯᒻᒪᕆᖏᓐᓂᒃ ᖃᓄᐃᓕᐅᓲᖑᓚᐅᕐᒪᖔᑕ ᖃᐅᔨᒃᑲᓐᓂᕆᐊᕈᒫᕋᑦᑕ. ᒫᓐᓇᓕ ᐅᑉᓗᒥᐅᔪᖅ ᐊᑐᖅᑑᓪᓗᐊᖅᑕᑉᑎᓐᓂᒃ, ᐅᑉᓗᒥ ᐊᑐᖅᐸᒃᑕᑉᑎᓐᓂᒃ ᐊᓐᓄᕌᓂᒃ ᐃᓕᓐᓂᐊᕐᓂᐊᕋᑦᑕ ᑲᒥᓕᐅᕐᓂᕐᒥᒡᓗ ᐃᓕᓐᓂᐊᖅᐸᓪᓕᐊᑦᑕᖅᖢᑕ ᐱᒐᑦᑕ. ᑕᒪᒃᑯᐊ ᐃᓐᓇᐅᔫᒐᓗᐊᑦ ᐅᐃᓖᑦ ᓄᑕᕋᓖᑦ ᐊᔪᕌᖓᒥᒃ ᐊᐱᖅᓱᖅᑕᐃᓕᙱᖦᖢᑎᒃ, ᑕᒡᕗᖓᖃᑕᐅᑦᑕᐃᓕᙱᒥᐊᖅᖢᑎᒃ ᐱᔪᑦ ᐅᑉᓗᒥ.